ꓠꓬꓲ ꓟꓲ ꓪꓴ-ꓢ ꓬꓲ ꓣꓱꓽ ꓛꓰ ꓗꓪ ꓐꓰ ꓣꓳ ꓕꓱ ꓡꓱ ꓢꓯꓸ ꓔꓬ ꓟꓶ ꓢꓲ ꓠꓬꓲ ꓢꓯꓸ ꓐꓬꓱꓽ ꓚꓱꓹ ꓗꓪ ꓐꓰ ꓟꓲ ꓕꓱ ꓡꓱ ꓫꓸ ꓕꓱ ꓙ ꓡꓯꓽ ꓘꓳ ꓠꓹ ꓟ ꓣꓳ ꓜꓶꓻ ꓣꓳ ꓦꓬꓼ ꓠꓬꓲ ꓗꓪ ꓪꓴ-ꓢ ꓡꓰ ꓬꓲ ꓦꓬꓼ ꓠꓬꓲ ꓕꓱ ꓡꓱ ꓖꓶ ꓡ ꓠꓬꓲ ꓮꓽ ꓘꓶꓸ ꓠꓲꓹ ꓗꓪ ꓫꓵ ꓔꓬ ꓥ꓿ ꓖꓳ ꓡꓱ ꓥ ꓟ ꓑꓶꓸ ꓓꓴ ꓠꓲꓹ ꓠꓴ ꓟ ꓪꓴ-ꓢ ꓤ ꓠꓱ ꓐꓴ ꓠꓬꓲꓸ ꓟꓲ ꓕꓱ ꓕꓲ ꓙꓵꓹ ꓗꓪ ꓥ ꓟꓲ ꓢꓯꓼ ꓟꓬ ꓔꓯ ꓫꓸ ꓒꓵꓽ ꓙꓲꓽ ꓙꓳˍ ꓥ ꓐꓯˍ ꓟ ꓗꓪ ꓐꓰ ꓙꓻ ꓡꓯꓽ ꓘꓳ ꓙꓰ ꓓꓴ ꓥ ꓪ꓿ ꓢꓯꓼ ꓟꓬ ꓐꓯˍ ꓟ ꓠꓬ ꓢꓯꓸ ꓞꓹ ꓟ ꓔꓯ ꓐꓯ ꓔꓬ ꓥ꓿ ꓬꓲ ꓢꓯꓼ ꓟꓬ ꓟꓽ ꓙꓳ ꓡꓰꓳ ꓐꓯ ꓕꓯ ꓠꓬ ꓕꓲ ꓠꓬꓲ ꓛꓬ ꓦ ꓥ ꓟꓲ ꓪꓴꓸ ꓗꓪ ꓓꓰꓽ ꓙꓳˍ ꓥꓳ꓿ ꓬꓲ ꓛꓵꓽ ꓞꓲ ꓠꓵ ꓡ ꓟ ꓓꓰꓽ ꓥ ꓪ꓿ ꓖꓳ ꓡꓱ ꓥ ꓟꓲ ꓬꓲ ꓢꓯꓼ ꓟꓬ ꓙꓳˍ ꓢꓴ ꓔꓯ ꓠꓽ ꓟꓳꓻ ꓠꓳ ꓗꓪ ꓚꓳ ꓡꓴꓽ ꓦ ꓡꓰ ꓠꓲ ꓕꓱ ꓡꓱ ꓤ ꓕꓱ ꓡꓱ ꓮ ꓟꓶ ꓣꓳ ꓮ ꓣꓱꓽ ꓜ ꓜ ꓡꓳꓽ ꓢꓴ ꓖꓶ ꓢꓷꓸ ꓥ꓾ ꓮ ꓶˍ ꓡꓳꓽ ꓢꓴ ꓖꓶ ꓢꓷꓸ ꓥ꓿ ꓮ ꓶˍ ꓡꓳꓽ ꓢꓴ ꓥ ꓟꓲ ꓮꓽ ꓢꓳꓸ ꓠꓯꓼ ꓟꓳꓻ ꓠꓳ ꓗꓪ ꓗꓷ ꓣꓳ ꓡꓴꓽ ꓦ ꓥꓳ ꓐꓯ ꓠꓬ ꓮꓽ ꓢꓳꓸ ꓠꓯꓼ ꓙꓳˍ ꓖꓴ ꓪꓴꓽ ꓗꓪ ꓬꓲ ꓟꓽ ꓙꓳˍ ꓡꓳ꓿ ꓗꓳꓸ ꓑꓳꓸ ꓠꓽ ꓗꓳꓸ ꓑꓳꓸ ꓕꓱ ꓡꓱ ꓤ ꓕꓱ ꓡꓱ ꓮ ꓣꓱꓽ ꓜ ꓜ ꓥ ꓟꓲ ꓗꓳꓸ ꓑꓳꓸ ꓠꓽ ꓗꓳꓸ ꓑꓳꓸ ꓡꓱꓸ ꓗꓽ ꓖꓰ ꓬꓲ ꓘꓴꓻ ꓥ ꓔ ꓑꓳꓸ ꓡꓱꓼ ꓖꓰ ꓕꓱ ꓡꓱ ꓔ ꓓꓴ ꓟ ꓥꓳ꓿ ꓢꓯꓼ ꓟꓬ ꓙꓳˍ ꓠꓬ ꓕꓱ ꓡꓱ ꓔ ꓪꓳ ꓫꓵꓽ ꓥ ꓐꓷ꓿ ꓖꓳ ꓡꓱ ꓥ ꓟꓲ ꓢꓯꓼ ꓟꓬ ꓟꓽ ꓙꓳˍ ꓕꓯ ꓠꓽ ꓮ ꓗꓪ ꓛꓬ ꓟ ꓖꓳ ꓗꓪ ꓗꓴꓷꓼ ꓕꓱ ꓡꓱ ꓛꓬꓻ ꓓꓻ ꓓꓶ ꓖꓼ ꓥꓳ꓿ ꓠꓬꓲꓸ ꓟꓲ ꓢꓯꓼ ꓟꓬ ꓔꓯ ꓫꓸ ꓒꓵꓽ ꓙꓲꓽ ꓙꓳˍ ꓥ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓠꓬꓲꓸ ꓟꓲ ꓣꓳ ꓔꓯ ꓥ ꓟꓲ ꓪꓴ-ꓢ ꓡꓰ ꓢꓯꓼ ꓟꓬ ꓖꓶ ꓔ ꓕꓯ ꓠꓬ ꓢꓯꓼ ꓟꓬ ꓕꓱ ꓟ ꓥ ꓟꓲ ꓡꓵꓽ ꓗꓴꓸ ꓔꓳꓸ ꓫꓵꓽ ꓙꓰ ꓗꓴꓸ ꓔꓳꓸ ꓫꓵꓽ ꓢꓯꓸ ꓔꓳꓸ ꓫꓵꓽ ꓢꓯꓼ ꓟꓬ ꓥ ꓟ ꓑꓶꓸ ꓓꓴ ꓬꓲ ꓜꓶ ꓐꓰ ꓫꓸ ꓒꓵꓽ ꓤ ꓠꓽ ꓔꓳꓸ ꓫꓬꓹ ꓐꓷ ꓟꓽ ꓥ ꓐꓯ ꓗꓳꓸ ꓑꓳꓸ ꓔ ꓑꓳꓸ ꓔꓷꓹ ꓬꓰ ꓡ ꓥ ꓐꓯ ꓓꓴ ꓟ꓿ ꓬꓲ-ꓫꓲ-ꓚꓲ ꓕꓳ ꓶ 33 ꓕꓱ 12 ꓝꓲꓸ ꓗꓪ ꓕꓱ ꓡꓱ ꓐꓳ ꓔ ꓡꓳ꓿ ꓞꓳ ꓙꓵꓻ ꓕꓲ ꓣꓳ ꓠꓬ ꓬꓲ ꓙꓵꓻˍ ꓟ ꓬꓰ ꓗꓷ ꓥ ꓟꓲ ꓗꓸ ꓠꓯꓸ ꓬꓲ ꓥꓶˍ ꓟ ꓬꓰˍ ꓥꓳ ꓐꓯ ꓠꓬ ꓧꓶꓸ ꓕꓯ ꓙꓵꓻˍ ꓟ ꓬꓰˍ ꓟ ꓔꓯ ꓟꓽ ꓢꓪꓸ ꓖꓶꓽꓳ ꓙꓳ꓿ ꓬꓲ-ꓫꓲ-ꓚꓲ ꓕꓳ ꓶ 33 ꓕꓱ 12 ꓝꓲꓸ ꓗꓪ ꓕꓱ ꓡꓱ ꓐꓯˍ ꓥ꓿ ꓧꓶꓸ ꓕꓯ ꓞꓳ ꓥꓶ ꓕꓲ ꓣꓳ ꓞꓳ ꓡ ꓞꓳ ꓗ ꓡ ꓟꓸ ꓟꓽ ꓠ ꓢꓴ ꓕꓲ ꓣꓳ ꓥ ꓟꓲ ꓗꓸ ꓠꓯꓸ ꓒꓳꓹ ꓬꓲꓼ ꓡ ꓢꓲ ꓠꓲ ꓙꓲˍ ꓟ ꓬꓰ ꓡ ꓥꓳ ꓐꓯˍ ꓥꓳ ꓐꓯ ꓠꓬ ꓧꓶꓸ ꓕꓯ ꓟꓽ ꓙꓲˍ ꓟ ꓔꓯ ꓟꓽ ꓢꓪꓸ ꓖꓶꓽꓳ ꓙꓳ꓿ ꓕꓱ ꓡꓱ ꓔꓳꓸ ꓫꓵꓽ ꓥ ꓐꓷˍ꓿ ꓮ ꓟꓶ ꓬꓰ ꓔꓬ ꓟ ꓔꓯ ꓪꓴ-ꓢ ꓢꓪꓸ ꓔ ꓥ ꓐꓯˍ ꓟ ꓬꓲ ꓟꓸ ꓟꓲ ꓠꓬ ꓕꓱ ꓡꓱ ꓙꓳˍ ꓐꓷ꓿ ꓖꓳ ꓡꓱ ꓥ ꓟ ꓑꓶꓸ ꓓꓴ ꓧꓶꓸ ꓕꓯ ꓙꓵꓻ ꓢꓲ ꓠꓲ ꓪꓴ-ꓢ ꓚꓱꓹ ꓗꓪ ꓠꓲꓹ ꓒꓵꓽ ꓠꓲꓹ ꓡꓱ ꓗꓷ ꓥ ꓟꓲ ꓗꓸ ꓠꓯꓸ ꓗꓪ ꓟꓽ ꓙꓵꓻ ꓕꓯ ꓧꓶꓸ ꓕꓯ ꓙꓵꓻˍ ꓟ ꓠꓴ ꓔꓯ ꓖꓼ ꓡ ꓚꓵ ꓕꓽ ꓫꓸ ꓐꓯ ꓠꓴ ꓟ ꓬꓲ-ꓫꓲ-ꓚꓲ 33 ꓕꓱ 12 ꓝꓲꓸ ꓗꓪ ꓐꓳ ꓔ ꓥ꓿ ꓢꓯꓼ ꓟꓬ ꓫꓸ ꓒꓵꓽ ꓐꓯˍ ꓟ ꓠꓬ ꓕꓱ ꓟ ꓪꓴꓸ ꓠꓬꓲ ꓥ꓿ ꓥꓪ ꓠꓴꓽ ꓠꓽ ꓢꓯꓼ ꓟꓬ ꓟꓶ ꓗꓷ ꓫꓬꓹ ꓠꓲ ꓮꓸ ꓫꓵ ꓖꓶ ꓬꓰ ꓓꓻ ꓥꓳ꓿ ꓮꓸ ꓫꓵ ꓒꓲꓻ ꓓꓴ ꓟꓽ ꓙꓳ꓿ ꓢꓲꓽ ꓫꓬ ꓟ ꓣꓳ ꓠꓯꓸ ꓗꓪ ꓓꓵꓽ ꓡ ꓕꓽ ꓓꓳ ꓙꓰ ꓓꓴ ꓟꓽ ꓙꓳ꓿ ꓪꓴ-ꓢ ꓠꓽ ꓤ ꓠꓱ ꓟꓽ ꓥ ꓞꓳ ꓤ ꓟꓽ ꓥ ꓐꓳ ꓠꓲ ꓢꓲꓹ ꓠꓬꓲ ꓬꓲ ꓟꓽ ꓬꓰ ꓡ꓿ ꓢꓲꓽ ꓫꓬ ꓟ ꓠꓽ ꓓꓵꓽ ꓠꓲ ꓓꓳ ꓠꓲ ꓬꓲ ꓟꓽ ꓬꓰ ꓡ꓿ ꓓꓵꓽ ꓡ ꓕꓽ ꓓꓵꓽ ꓡ ꓥꓳ꓿ ꓕꓲ ꓞꓲꓼ ꓕꓲ ꓑ ꓬꓲ-ꓩꓴ-ꓢꓴ ꯊꓳ 4 ꓕꓱ 30 ꓝꓲꓸ ꓗꓪ ꓫꓴꓹ ꓣꓳ ꓟ ꓦꓬꓼ ꓠꓬꓲ ꓗꓪ ꓛꓲ ꓔꓳꓹ ꓠꓷꓼ ꓔ ꓥ ꓐꓱ ꓡꓯ ꓐꓯ ꓠꓴ ꓪ ꓕꓱ ꓡꓱ ꓐꓯ ꓗꓹ ꓠꓬꓲ ꓪꓴ-ꓢ ꓠꓽ ꓬꓲ ꓟꓲ ꓢꓯꓼ ꓟꓬ ꓕꓳ ꓶ ꓗꓪ ꓟꓲ ꓐꓳ ꓗꓷ ꓔ ꓠꓽ ꓣꓳ ꓔꓯ ꓠꓽ ꓮ ꓡꓲ ꓫꓵꓽ ꓡ ꓠꓹ ꓫꓵꓽ ꓟ ꓠꓹ ꓡꓯ ꓐꓯ ꓠꓴ ꓟ ꓕꓱ ꓡꓱ ꓐꓯ ꓠꓬꓲ ꓪꓴꓽ ꓫꓬꓼ ꓟꓲ ꓞꓳ ꓤ ꓙꓳ ꓗꓴꓸ ꓥ꓿ ꓖꓪ ꓡꓱ ꓥ ꓟ ꓑꓶꓸ ꓓꓴ ꓕꓱ ꓗꓪ ꓓꓳꓹ ꓙꓰ ꓕꓳ ꓶ 32 ꓕꓱ 33 ꓝꓲꓸ ꓗꓪ ꓬꓲ-ꓢꓷ-ꓡꓰ ꓐꓴ ꓠꓬ ꓪꓴ-ꓢ ꓔꓯ ꓟꓽ ꓙꓳ ꓒꓵꓽ ꓫꓵꓻ ꓠꓬꓲꓽ ꓔꓯ ꓪꓴꓸ ꓓꓵ ꓕꓵꓼ ꓠꓬꓲ ꓟꓽ ꓢꓲꓽ ꓟꓽ ꓫꓬ ꓟ ꓬꓰ ꓠꓬꓲ ꓬꓰ ꓔꓬ ꓪ꓿ ꓒꓰꓽ ꓕꓲ ꓜꓴꓻ ꓟ ꓮꓸ ꓫꓵ ꓠꓲꓹ ꓟꓽ ꓥ ꓪ ꓫꓬꓼ ꓐꓴ ꓬꓲ ꓮꓽ ꓙꓵ ꓢꓰꓼ ꓩꓴ ꓖꓳ ꓓꓴ ꓥꓳ꓿ ꓟꓳ-ꓫꓲ ꓠꓴ ꓗꓪ ꓐꓰ ꓗꓴꓷꓼ ꓕꓲ ꓟ ꓓꓳ ꓡ ꓝꓲˍ ꓥꓳ ꓐꓯꓳ꓿ ꓖꓳ ꓡꓱ ꓠꓬꓲ ꓟꓳ-ꓫꓲ ꓡꓰ ꓐꓯˍ ꓟ ꓠꓬ ꓟꓽ ꓥ꓿ ꓪꓴ-ꓢ ꓳ ꓕꓱ ꓡꓱ ꓬꓰ ꓓꓴ ꓟꓽ ꓥ꓿ ꓠꓴ ꓕꓱ ꓡꓱ ꓔꓲ ꓬꓰ ꓥꓳ ꓐꓯ ꓠꓬ ꓢꓯꓼ ꓟꓬ ꓕꓳ ꓶ ꓗꓪ ꓥꓪ ꓟꓲ ꓐꓳ ꓔ ꓟ ꓠꓬ ꓠꓲꓹ ꓞ ꓢꓲꓽ ꓩ꓿ ꓖꓳ ꓕꓯ ꓢꓲ ꓠꓴ ꓮ ꓡꓲ ꓬꓰ ꓟ ꓬꓰ ꓗꓹ ꓐꓯ ꓠꓴ ꓟ ꓟꓳ-ꓫꓲ ꓠꓲ ꓕꓱ ꓡꓱ ꓐꓯ ꓐꓷ꓿ ꓓꓳ ꓙꓰ ꓕꓳ ꓶ 32 ꓕꓱ 33 ꓝꓲꓸ ꓗꓪ ꓐꓯ ꓕꓯ ꓟꓳ-ꓫꓲ ꓔꓯ ꓒꓳꓹ ꓖꓶˍ ꓟ ꓪꓴ-ꓢ ꓡꓰ ꓒꓳꓹ ꓖꓶˍ ꓮꓽ ꓟ ꓥꓪ ꓔꓯ ꓛꓬ ꓗꓷ ꓠꓬ ꓖꓳ ꓕꓲ ꓣꓳ ꓟꓬꓱꓽ ꓡꓰ ꓥꓪ ꓫꓵꓻ ꓥꓳ꓿ ꓟꓽ ꓛꓬ ꓢꓴ ꓟꓲ ꓠꓽ ꓥꓪ ꓟꓽ ꓫꓵꓻ ꓟꓽ꓿ ꓛꓬ ꓡ ꓢꓴ ꓟꓲ ꓡꓰ ꓥꓪ ꓫꓵꓻ ꓥ ꓐꓰ ꓟꓳ-ꓫꓲ ꓔꓯ ꓒꓳꓹ ꓖꓶ ꓓꓴ ꓟ ꓥ ꓪ꓿ ꓟꓴꓽ ꓖꓪ ꓕꓳ ꓶ 69 ꓕꓱ 28 ꓝꓲꓸ ꓗꓪ ꓡꓳꓸ ꓠꓬ ꓕꓯ ꓙꓵꓻ ꓫꓬꓹ ꓢꓴ ꓟꓲ ꓐꓰ ꓟꓽ ꓙꓵꓻ ꓫꓬꓹ ꓢꓴ ꓟꓲ ꓠꓬ ꓕꓳ ꓶ ꓕꓲ ꓑꓶꓸ ꓗꓪ ꓕꓽ ꓐꓳ ꓐꓳ ꓔ ꓡꓳ꓿ ꓟꓽ ꓙꓵꓻ ꓫꓬꓹ ꓢꓴ ꓟꓲ ꓐꓳ ꓓꓴ ꓟ ꓠꓬ ꓪꓴꓸ ꓓꓻ ꓬꓲ ꓟ ꓕꓲ ꓑꓶꓸ꓾ ꓙꓵꓻ ꓫꓬꓹ ꓢꓴ ꓟꓲ ꓐꓳ ꓓꓴ ꓟ ꓠꓬ ꓕꓲ ꓑꓶꓸ꓾ ꓢꓯꓼ ꓟꓬ ꓝꓸ ꓟꓶˍ ꓟ ꓕꓲ ꓑꓶꓸ꓾ ꓛꓬꓼ ꓟꓵꓽ ꓗꓪ ꓙꓰ ꓠ ꓗꓹ ꓟ ꓕꓲ ꓑꓶꓸ ꓐꓳ ꓐꓰ ꓕꓱ ꓡꓱ ꓐꓯ ꓐꓷ꓿ ꓟꓴꓽ ꓖꓪ ꓕꓳ ꓶ 69 ꓕꓱ 28 ꓝꓲꓸ ꓠꓯꓸꓼ ꓗꓪ ꓕꓱ ꓡꓱ ꓐꓯ ꓐꓷ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓦ ꓡꓱ ꓗꓷ ꓢꓲ ꓠꓲ ꓬꓲ ꓪꓴꓸ ꓕꓽ ꓦ ꓡꓱ ꓢꓲ ꓠꓲꓹ ꓒꓵꓽ ꓠꓲꓹ ꓡꓱ ꓡꓱ ꓬꓰ ꓔꓬ ꓥ ꓟꓲ ꓡꓳꓹ ꓬꓰ ꓕꓯ ꓐꓬ ꓡꓰ ꓥꓳ ꓐꓯ ꓠꓬ ꓧꓶꓸ ꓕꓯ ꓦ ꓡꓱ ꓦ ꓟ ꓮꓽ ꓔꓳ ꓡꓰ ꓥꓳ꓿ ꓬꓲ-ꓫꓲ-ꓚꓲ ꓕꓳ ꓶ 33 ꓕꓱ 12 ꓝꓲꓸ ꓗꓪ ꓗꓸ ꓠꓯꓸ ꓟ ꓔꓯ ꓓꓰꓽ ꓢꓪꓸ ꓥ ꓐꓰ ꓢꓲꓽ ꓫꓬ ꓕꓳ ꓶ ꓗꓪ ꓣꓳ ꓔꓯ ꓐꓯ ꓖꓶ ꓡ꓿ ꓖꓳ ꓡꓱ ꓥ ꓟ ꓑꓶꓸ ꓓꓴ ꓢꓯꓼ ꓟꓬ ꓝꓸ ꓟꓶ ꓗꓷ ꓪ ꓫꓵꓻ ꓫꓵꓻ ꓗ ꓗ ꓟꓽ ꓬꓰ꓾ ꓢꓲꓽ ꓫꓬ ꓟ ꓠꓽ ꓓꓳ ꓓꓳ ꓓꓵꓽ ꓓꓵꓽ ꓟꓽ ꓬꓰ ꓐꓰ ꓐꓯˍ ꓟ ꓚꓵ ꓚꓵ ꓠꓽ ꓟꓽ ꓬꓰ꓿ ꓪꓴ-ꓢ ꓖꓶ ꓬꓲ ꓫꓵꓻ ꓠꓲꓹ ꓟꓽ ꓫꓵ꓿ ꓞꓳ ꓤ ꓔꓯ ꓠꓬ ꓢꓯꓼ ꓟꓬ ꓠꓬ ꓝꓸ ꓟꓶ ꓢꓴ ꓔꓯ ꓠꓬ ꓟꓽ ꓝꓸ ꓟꓶ ꓠ ꓬꓲ ꓬꓰ ꓠꓲꓹ ꓟꓽ ꓫꓵ ꓡꓯ꓿ ꓖꓳ ꓡꓱ ꓥ ꓟꓲ ꓮꓽ ꓟ ꓡꓰ ꓬꓰˍ ꓡ꓾ ꓚꓲ ꓛꓬ ꓡꓰ ꓬꓰˍ ꓡꓳ꓿ ꓚꓲ ꓛꓬ ꓪꓴ-ꓢ ꓠꓲꓹ ꓡꓶꓽ ꓗꓪ ꓟꓽ ꓛꓳ ꓔꓬ ꓕꓯ ꓮ ꓡꓲ ꓢꓲ ꓪꓴ-ꓢ ꓐꓰ ꓧꓳꓹ ꓡꓰ ꓓꓻˍ ꓡ꓿ ꓪꓴ-ꓢ ꓬꓲ ꓢꓲꓽ ꓫꓬ ꓟ ꓦ ꓐꓯˍ ꓟ ꓠꓬ ꓪꓴ-ꓢ ꓦ ꓢꓲꓽ ꓫꓬ ꓟ ꓣꓳ ꓠꓯꓸꓼ ꓗꓪ ꓔꓬ ꓥ ꓙꓳ꓿ ꓬꓲ-ꓩꓴ-ꓢꓴ ꓕꓳ ꓶ 4 ꓕꓱ 30 ꓝꓲꓸ ꓗꓪ ꓣꓳ ꓠꓲꓹ ꓝꓴꓲ ꓡꓰ ꓬꓰ ꓗꓹ ꓠꓬ ꓫꓸ ꓕꓱˍ ꓟ ꓖꓶ ꓟꓽ ꓫꓬ ꓥꓪꓽ ꓕꓲ ꓕꓱ ꓗꓹ ꓠꓬ ꓠꓲꓹ ꓟ ꓗꓪ ꓶꓻ ꓦꓬꓼ ꓛꓳꓽ ꓧꓪ ꓥꓪꓽ ꓡꓰ ꓬꓲ ꓗꓹ ꓠꓬ ꓕꓽ ꓢꓲꓽ ꓫꓬ ꓟ ꓦ ꓠꓴ ꓠꓯꓸꓼ ꓗꓪ ꓔꓬ ꓥꓳ ꓐꓰ ꓠꓴ ꓙꓵꓻ ꓑꓶꓸˍ ꓡ꓿ ꓙꓲ ꓟꓽ ꓠ ꓡꓯ꓿ ꓮ ꓡꓲꓳ ꓐꓯ ꓠꓬ ꓢꓲꓽ ꓫꓬ ꓟ ꓪꓴ-ꓢ ꓬꓲ ꓦ ꓠꓬ ꓟꓽ ꓢꓲꓽ ꓫꓬ ꓟ ꓗꓳ ꓓꓱꓽ ꓗꓪ ꓔꓬ ꓠꓸ ꓡ꓿ ꓢꓲꓽ ꓫꓬ ꓟ ꓦ ꓬꓲ ꓓꓳ ꓬꓰ ꓡ ꓟꓽ ꓓꓳ ꓬꓰ ꓡ ꓣꓳ ꓓꓵꓽ ꓙ ꓠꓬꓲ ꓬꓲ ꓠꓽ ꓓꓳ ꓬꓰ ꓠꓲꓹ ꓟꓽ ꓫꓵ ꓠꓯ ꓠꓴ ꓠꓲ ꓔꓬ ꓟꓽ ꓠ ꓠꓹ ꓓꓰ ꓥꓶˍ ꓟ ꓠꓲꓹ ꓒꓴ ꓠꓲꓹ ꓙꓰ ꓟ ꓓꓰ ꓠꓴ ꓗꓳ ꓓꓱꓽ ꓗꓪ ꓕꓱ ꓡꓱ ꓞꓳ ꓙꓳ ꓔꓬ ꓕꓽ ꓪꓴ-ꓢ ꓦ ꓖꓯ ꓠꓴ ꓠꓯꓸꓼ ꓗꓪ ꓐꓰ ꓓꓳ ꓙꓰ ꓥꓳ ꓡꓯ꓿ ꓢꓯꓼ ꓟꓬ ꓕꓳ ꓶ ꓗꓪ ꓟꓲ ꓐꓳ ꓔ ꓖꓶ ꓠꓲ ꓪꓴ-ꓢ ꓠꓲꓹ ꓡꓶꓽ ꓟꓽ ꓛꓳ꓾ ꓪꓴ-ꓢ ꓔꓯ ꓟꓬꓱ ꓓꓳꓽ ꓟꓽ ꓖꓶ꓾ ꓚꓲ ꓛꓬ ꓠꓲꓹ ꓡꓶꓽ ꓓꓰ ꓛꓳ꓾ ꓚꓲ ꓛꓬ ꓠꓲꓹ ꓡꓶꓽ ꓓꓰ ꓛꓳ ꓝꓴꓲ ꓓꓰ ꓬꓰ ꓠꓴ ꓔꓯ ꓢꓯꓼ ꓟꓬ ꓕꓳ ꓶ ꓟꓲ ꓙꓳ ꓚꓵ ꓬꓲ ꓟꓬ ꓕꓽ ꓘꓳ ꓗ꓿ ꓕꓱ ꓟ ꓠꓬ ꓣꓳ ꓠꓲ ꓫꓵꓽ ꓔꓳ ꓫꓵꓽ ꓥ꓿ ꓣꓳ ꓬꓰ ꓟ ꓗꓪ ꓐꓰ ꓢꓲ ꓪꓴ-ꓢ ꓡꓰ ꓢꓪꓸ ꓖꓶ ꓔ ꓥ ꓐꓰ ꓢꓷ ꓪ ꓓꓻ ꓥ꓿ ꓬꓲꓼ ꓤ ꓠꓬꓲ ꓤ ꓐꓴ꓾ ꓪꓴ-ꓢ ꓠꓬ ꓠꓬꓲꓽ ꓒꓲ-ꓕꓱ ꓕꓳ ꓶ 3 ꓕꓱ 9 ꓝꓲꓸ ꓗꓪ ꓢꓲ ꓒꓽ ꓡ ꓙ ꓟꓴˍ ꓟ ꓡꓶ ꓡꓰꓳ ꓐꓰ ꓓꓵꓽ ꓙꓽ ꓢꓴ ꓙꓳˍ ꓟ ꓡꓰ ꓐꓰ ꓡꓶ ꓡꓰˍ ꓟ ꓟꓽ ꓥ꓿ ꓟꓲ ꓠꓯ ꓞꓳ ꓤ ꓕꓲ ꓣꓳ ꓡꓰ ꓕꓲ ꓣꓳ ꓔꓯ ꓓꓵꓽ ꓙꓽ ꓒꓳꓹ ꓬꓲꓼ ꓡ ꓠꓹ ꓟ ꓠꓲꓹ ꓟ ꓫꓵ ꓖꓶ ꓔꓬ ꓥ ꓐꓯˍ꓿ ꓬꓳ-ꓦ ꓕꓳ ꓶ 3 ꓕꓱ 16 ꓝꓲꓸ ꓗꓪ ꓖꓶ ꓮꓽ ꓟ ꓥ ꓟꓲ ꓬꓲ ꓔꓯ ꓙꓲˍ ꓠꓬ ꓧꓪꓽ ꓒꓴ ꓔꓯ ꓓꓰꓽ ꓟꓽ ꓘꓳ ꓣꓴˍ꓾ ꓡꓲ ꓢꓴ ꓔꓯ ꓓꓰꓽ ꓟꓽ ꓘꓳ ꓣꓴˍ꓾ ꓞꓳ ꓫꓵꓽ ꓞꓳ ꓙꓲꓽ ꓞꓳ ꓠꓯ ꓞꓳ ꓒꓴ ꓮꓽ ꓙꓵ ꓔꓯ ꓘꓳ ꓣꓴ꓿ ꓮꓸ ꓫꓵ ꓪꓴꓸ ꓠꓬꓲ ꓘꓳ ꓣꓴ꓿ ꓬꓰ-ꓢꓴ ꓠꓬ ꓥꓪ ꓚꓬꓴ ꓢꓲ ꓒꓽ ꓥꓳ꓿ ꓬꓰ-ꓢꓴ ꓠꓬ ꓥꓪ ꓐꓱ ꓶ ꓡꓯꓼ ꓐꓳ ꓔꓶꓸ ꓗꓪ ꓫꓵꓻ ꓙ ꓗꓪ ꓥꓪ ꓝꓴꓲ ꓠꓬ ꓬꓰ-ꓢꓴ ꓡꓰ ꓟꓯꓻ ꓙ ꓗꓴ ꓐꓰ ꓙꓲ-ꓢꓴ ꓥ ꓕ ꓑꓳꓸ ꓔꓯ ꓠꓬ ꓢꓯꓼ ꓟꓬ ꓖꓶˍ ꓥ꓿ ꓪꓴ-ꓢ ꓠꓽ ꓖꓳ ꓡꓱ ꓥ ꓟꓲ ꓟꓽ ꓘꓳ ꓣꓴ ꓢꓴ ꓥ ꓕ ꓑꓳꓸ ꓔꓯ ꓮ ꓡꓲ ꓢꓲ ꓖꓶ ꓠꓸ ꓖꓶ ꓟꓽ ꓠꓸ꓿ ꓪꓴ-ꓢ ꓠꓬ ꓕꓲ ꓟꓲ ꓛꓬ ꓡ ꓞꓳ ꓔꓯ ꓕꓲ ꓣꓳ ꓔꓯˍ ꓟꓲ ꓟꓶꓽ ꓬꓲ ꓝꓲ ꓠꓲꓹ ꓟꓽ ꓫꓬ꓿ ꓖꓳ ꓡꓱ ꓥ ꓟꓲ ꓞꓳ ꓤ ꓠꓽ ꓡ ꓠꓲꓹ ꓟꓽ ꓫꓵ꓿ ꓮ ꓠꓱ ꓬꓲ ꓚꓰꓹ ꓪꓴꓸ ꓕꓳ ꓶ 19 ꓕꓱ 12 ꓝꓲꓸ 14 ꓝꓲꓸ ꓗꓪ ꓡꓳꓸ ꓠꓬ ꓔꓯ ꓢꓳ-ꓓꓳ-ꓟ ꓐꓰ ꓳ-ꓟꓷ-ꓡ ꓢꓴ ꓔꓯ ꓠꓬ ꓚꓰꓹ ꓟ ꓓꓳꓽ ꓔꓯꓹ ꓖꓶ ꓡ ꓢꓴ ꓟꓴꓽ ꓗꓪ ꓝꓲ ꓓꓴ ꓠꓬꓲꓽ ꓣꓳ ꓝꓲ ꓩꓴ ꓥ꓿ ꓟꓴꓽ ꓗꓪ ꓝꓲ ꓓꓴ ꓔꓯˍ ꓟꓲ ꓦꓬꓼ ꓛꓳꓽ ꓧꓪ ꓠꓲꓹ ꓫꓵ ꓢꓲ ꓝꓴꓲ ꓬꓰ ꓠꓲꓹ ꓫꓵ ꓢꓲ ꓡꓳ ꓕꓶꓻ ꓠꓲꓹ ꓗ ꓘꓶꓽ ꓝꓲꓸ ꓔ ꓥ ꓟꓲ ꓝꓲꓸ ꓟꓽ ꓘꓪ꓿ ꓖꓳ ꓡꓱ ꓟꓴꓽ ꓗꓪ ꓝꓲ ꓓꓴ ꓡꓯꓼ ꓒꓯꓹ ꓛꓱ ꓪ ꓡ ꓠꓬ ꓕꓲ ꓦꓬꓼ ꓡꓱꓸꓼ ꓟꓬ ꓔꓶ ꓡꓰ ꓢꓲ ꓠꓬꓲ ꓠꓬ ꓢꓶꓽ ꓠꓬꓲ ꓟꓽ ꓟꓳꓻ ꓠꓲ ꓫꓱꓹ ꓫꓱꓹ ꓟꓽ ꓘꓴ ꓣꓳ ꓐꓯ꓿ ꓡꓳ ꓕꓶꓻ ꓔꓯ ꓝꓲ ꓪꓴꓻ ꓗꓷ ꓢꓳ-ꓓꓳ-ꓟ ꓐꓰ ꓳ-ꓟꓷ-ꓡ ꓗꓪ ꓫꓸ ꓠꓯ ꓟꓶ ꓕꓲ ꓟꓲꓽ ꓟꓲ ꓑ ꓓꓳ ꓡ ꓠꓬ ꓮꓸ ꓔꓳꓸ ꓞꓰꓻ ꓡ ꓥꓳ꓿ ꓮꓸ ꓔꓳꓸ ꓡꓰ ꓟꓽ ꓙꓬ ꓫꓵ ꓡ ꓠꓹ ꓟ ꓪꓽ ꓚꓲ ꓗꓳꓸ ꓛꓱꓽ ꓛꓰꓹ ꓙꓰ ꓐꓰ ꓙꓳ ꓗꓽ ꓬꓰ ꓝꓲ ꓪ꓿ ꓕꓲ ꓣꓳ ꓡꓰ ꓡ ꓠꓲꓹ ꓟꓽ ꓫꓵ꓿ ꓡꓳ ꓔꓶ ꓟꓸ ꓟꓲ ꓚ ꓟ ꓔꓯ ꓠꓬ ꓪꓽ ꓫꓱ ꓡꓲ ꓥꓳꓽ ꓚ ꓔ ꓙꓳ꓿ ꓬꓲ ꓚꓰꓹ ꓪꓴꓸ ꓕꓳ ꓶ 19 ꓕꓱ 14 ꓝꓲꓸ ꓗꓪ ꓧꓶꓸ ꓡꓲ ꓥꓳꓽ ꓚ ꓔ ꓥ ꓙꓳ꓿ ꓣꓳ ꓚꓲˍ ꓟ ꓟꓽ ꓢꓪ ꓚꓬꓴˍ ꓟ ꓓꓳꓽ ꓔꓯꓹ ꓖꓶ ꓡ꓿ ꓟꓴꓽ ꓗꓪ ꓝꓲ ꓓꓴ ꓡ ꓢꓲ ꓟꓸ ꓖꓶ ꓡ ꓥ ꓟꓲ ꓢꓳ-ꓓꓳ-ꓟ ꓐꓰ ꓳ-ꓟꓷ-ꓡ ꓡꓳ ꓒꓱ ꓢꓲ ꓠꓬ ꓪꓽ ꓚꓲ ꓗꓪ ꓕꓲ ꓟ ꓠꓲꓹ ꓛꓰꓹ ꓙꓰ ꓠꓲꓹ ꓟꓽ ꓫꓵ꓿ ꓡꓳ ꓔꓶˍ ꓐꓰ ꓬꓲ ꓦꓲ ꓢꓲ ꓟ ꓡꓯ ꓡꓯꓼ ꓒꓯꓹ ꓡꓯꓼ ꓪꓵꓼ ꓞꓰꓹ ꓞꓰꓹ ꓜꓱꓽ ꓢꓲ ꓖꓳ ꓓꓳ ꓬꓰ꓿ ꓡꓳ ꓔꓶˍ ꓟꓲꓽ ꓠꓬꓲꓽ ꓫꓵꓸ ꓡꓯ ꓡꓯꓼ ꓪꓵꓼ ꓜꓱꓽ ꓢꓲ ꓖꓳ ꓓꓳ ꓬꓰ꓿ ꓗꓸ ꓠꓯꓸ ꓢ ꓕꓲ ꓙꓱ ꓡꓰ ꓕꓽ ꓛꓳ ꓐꓯ ꓔ ꓥ ꓟꓲ ꓠ ꓠꓹ ꓟꓽ ꓚꓰ꓿ ꓡꓳꓽ ꓔꓶ ꓦꓲ ꓢꓲ ꓟ ꓠꓬ ꓗꓸ ꓠꓯꓸ ꓢ ꓛꓳꓽ ꓗꓹ ꓠꓬ ꓞꓼ ꓐꓳ ꓬꓲꓻ ꓘꓴ ꓒꓬꓱꓼ ꓡ ꓟꓽ ꓥ ꓡ꓿ ꓠꓬꓲꓸ ꓟꓲ ꓪꓴ-ꓢ ꓠꓬ ꓮꓽ ꓟ ꓔꓯ ꓥ ꓟꓲ ꓢꓯꓼ ꓟꓬ ꓝꓸ ꓚꓬꓴ ꓠꓲꓹ ꓫꓵ꓾ ꓚꓬꓴ ꓟꓶ ꓠꓲꓹ ꓫꓵ꓾ ꓝꓸ ꓖꓶ ꓠꓲꓹ ꓫꓵ꓾ ꓟꓶꓽ ꓬꓲ ꓝꓲ ꓠꓲꓹ ꓟꓽ ꓫꓵ꓿ ꓖꓳ ꓡꓱ ꓥꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓪꓴ-ꓢ ꓟꓲꓽ ꓬꓰ ꓢꓴ ꓪꓴ-ꓢ ꓚꓳ ꓑꓸ ꓚꓳ ꓟ ꓣꓳ ꓔꓯ ꓝꓲ ꓪ ꓡ꓿ ꓶꓼ ꓓꓳ ꓫꓱꓹ ꓓꓳ ꓣꓳ ꓔꓯ ꓑ ꓙꓽ ꓡ꓿ ꓬꓰ-ꓢꓴ ꓔꓯ ꓙꓵꓻ ꓠꓲꓹ ꓟ ꓡꓶꓸ ꓢꓲꓽ ꓫꓬ ꓕꓳ ꓶ ꓗꓪ ꓙꓳˍ ꓟ ꓡꓰ ꓐꓰ ꓠꓲꓹ ꓟ ꓧꓪꓸ ꓛꓲꓽ ꓐꓰ ꓣꓳ ꓔꓯ ꓕꓱ ꓡꓱ ꓐꓯ ꓖꓶ ꓡ꓿ ꓬꓴ-ꓓ ꓔꓯ ꓥ ꓟꓲ ꓬꓰ-ꓢꓴ ꓦꓬꓼ ꓠꓬꓲ ꓗꓪ ꓬꓴ-ꓓ ꓔꓯ ꓥ ꓟꓲ ꓬꓴ-ꓓ ꓠꓴ ꓠꓽ ꓒꓴ ꓟ ꓕꓲ ꓐ ꓕꓲ ꓐ ꓟꓽ ꓪꓴꓸ ꓟꓽ ꓪꓴꓸ ꓛꓲ ꓔꓱꓹ ꓗꓷ ꓗꓹ ꓟ ꓘꓴꓽ ꓗꓹ ꓟ ꓬꓰ-ꓢꓴ ꓠꓽ ꓕꓲ ꓘꓶꓽ ꓡꓰ ꓟꓽ ꓟꓸ ꓔ꓿ ꓘꓴꓽ ꓟꓽ ꓓ ꓗꓶꓸ ꓟꓽ ꓓ ꓠꓲꓹ ꓔꓱꓹ ꓠꓲꓹ ꓓꓰ ꓢꓴ ꓬꓰ ꓠ ꓗꓹ ꓡ ꓟꓸ ꓓ꓿ ꓢ ꓘꓳꓼ ꓛꓳ ꓔꓬ ꓥ ꓟꓲ ꓬꓴ-ꓓ ꓬꓲ ꓠꓲꓹ ꓟ ꓠꓯꓸꓼ ꓗꓪ ꓠꓽ ꓮ ꓟꓶ ꓬꓳ-ꓦ ꓕꓳ ꓶ 12 ꓕꓱ 6 ꓝꓲꓸ ꓗꓪ ꓥ ꓟꓽ ꓢꓷꓸ ꓖꓳ ꓡꓱ ꓠꓽ ꓔꓶ ꓞꓶꓻ ꓤ ꓟꓶ ꓤ ꓡꓰ ꓢ ꓦꓯꓸ ꓒꓯꓼ ꓒꓵꓽ ꓒꓵꓽˍ ꓟ ꓟꓲ ꓖꓶ ꓡ ꓕꓯ ꓮ ꓡꓲ ꓐꓯˍ ꓕꓯ ꓕꓲ ꓟ ꓶ ꓔꓳ ꓛꓬ ꓒꓬꓱꓼ ꓡꓰ ꓬꓰ-ꓢꓴ ꓓꓵꓽ ꓕꓲ ꓩꓴ ꓕꓳ ꓟ ꓖꓪ ꓪꓴꓽ ꓗꓷ ꓢꓴ ꓞꓳ ꓫꓸ ꓔꓯ ꓓꓰꓽ ꓖꓶ ꓐꓯˍ꓿ ꓳ ꓗꓪ ꓐꓳ ꓔ ꓕꓯ ꓠꓬ ꓞꓳ ꓫꓸ ꓔꓯ ꓙꓽ ꓗꓴ ꓠꓲ ꓐꓯˍ ꓟ ꓥ꓿ ꓬꓲ ꓠꓬ ꓒꓴ ꓟꓯꓻ ꓢꓴ ꓥ ꓟ ꓑꓶꓸ ꓓꓴ ꓪꓴꓸ ꓗꓪ ꓗꓷ ꓔ ꓟ ꓔꓯ ꓣꓴ ꓚꓳ ꓡꓰ ꓠꓬꓲ ꓒꓴ ꓚꓳ ꓡꓰ ꓠꓬꓲ ꓐꓯˍ ꓙꓳ꓿ ꓠꓲꓹ ꓟ ꓡꓶꓸ ꓟꓽ ꓫꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓟꓸ ꓟꓲ ꓮ ꓠꓬ ꓑ ꓙꓽˍ ꓥ ꓟꓲ ꓠꓲꓹ ꓟ ꓡꓶꓸ ꓠꓽ ꓟ ꓬꓲ ꓪꓴꓸ ꓠꓶꓸ ꓗꓪ ꓟꓽ ꓗꓷ ꓦ꓿ ꓳ ꓟꓸ ꓟꓲ ꓟꓸ ꓓꓰꓽ ꓚ ꓓ ꓟ ꓮ ꓠꓯ ꓚ ꓗꓴ ꓔ ꓥ꓿ ꓮ ꓥꓳ ꓥꓳ ꓳ ꓡꓯꓼ ꓐꓯ ꓗꓹ ꓠꓬ ꓠꓲꓹ ꓟ ꓠꓯꓸ ꓗꓪ ꓥꓪ ꓥ ꓟꓲ ꓥꓪ ꓕꓱ ꓡꓱ ꓬꓰ ꓠ ꓔ ꓐꓴ ꓪꓴ-ꓢ ꓕꓳ ꓶ ꓗꓪ ꓕꓱ ꓡꓱ ꓐꓯ ꓐꓴ ꓐꓯ ꓟ ꓛꓳ ꓫꓱꓽ ꓓꓳ ꓡ ꓟ ꓟꓽ ꓙꓳ ꓕꓯ ꓬꓲ ꓖꓴ ꓛꓲ ꓢꓯꓼ ꓟꓬ ꓝꓸ ꓟꓶ ꓟꓽ ꓓ꓿ ꓬ-ꓗꓴ ꓕꓳ ꓶ 2 ꓕꓱ 19 ꓝꓲꓸ ꓗꓪ ꓡꓳꓸ ꓠꓬ ꓕꓯ ꓠꓬ ꓠꓲꓽˍ ꓟꓲ ꓙꓲ ꓢꓲ ꓛꓱꓽ ꓛꓱꓽ ꓡꓰˍ ꓡꓳ꓿ ꓖꓳ ꓡꓱ ꓠꓬꓲ ꓙꓵꓻ ꓠꓲꓹ ꓠꓬ ꓙꓵꓻ ꓐꓯˍ ꓟ ꓠꓬ ꓥꓳ ꓐꓯˍ ꓟ ꓘꓳ ꓣꓴˍ ꓟ ꓥꓳ꓿ ꓘꓳ ꓣꓴ ꓗꓷ ꓗꓸ ꓠꓯꓸ ꓠꓬ ꓪꓴ-ꓢ ꓕꓳ ꓶ ꓗꓪ ꓙꓳˍ ꓟ ꓡꓰ ꓐꓰ ꓟꓬꓱꓽ ꓝꓸ ꓞꓹ ꓠ ꓗꓹ ꓥ꓿ ꓙꓵꓻ ꓠꓲꓹ ꓠꓬ ꓬꓲˍ ꓟ ꓟꓬꓽ ꓐꓰ ꓟꓽ ꓝꓸ ꓞꓹ ꓠꓬ ꓫꓵꓻ ꓞꓹ ꓟ ꓥ ꓡꓳ꓿ ꓠꓬꓲꓸ ꓟꓲ ꓣꓳ ꓪꓴ-ꓢ ꓤ ꓠꓱ ꓐ ꓡꓰ ꓕꓲ ꓣꓳ ꓥ ꓟꓲ ꓢꓯꓼ ꓟꓬ ꓔꓯ ꓫ ꓒꓵꓽ ꓐꓯˍ ꓟ ꓠꓬ ꓪꓴ-ꓢ ꓕꓳ ꓶ ꓗꓪ ꓟꓸ ꓔ ꓟ ꓡꓰ ꓐꓰ ꓠꓲꓹ ꓡꓶꓸ ꓢꓲꓽ ꓡꓶꓸ ꓢꓲ ꓛꓳ ꓙꓰ ꓪꓴꓸ ꓕꓽ ꓢꓯꓼ ꓟꓬ ꓝꓸ ꓟꓶˍ ꓥꓳ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓓꓴ ꓥ ꓪ꓿ ꓖꓳ ꓡꓱ ꓥ ꓟꓲ ꓥ ꓠꓽ ꓙꓵꓻ ꓕꓲ ꓖ ꓡꓳˍ ꓥꓳ꓾ ꓙꓵꓻ ꓕꓲ ꓖ ꓡꓳˍ ꓥꓳ ꓐꓯ ꓢꓲ ꓠꓲ ꓕꓱ ꓡꓱ ꓐꓰ ꓬꓰ ꓓꓳ ꓡ ꓟ ꓟꓲꓽ ꓟꓽ ꓙꓳ꓿ ꓠꓲꓹ ꓟ ꓡꓶꓸ ꓟꓽ ꓓꓳ ꓡ ꓥꓳ ꓐꓯ ꓠꓬ ꓮ ꓠꓬ ꓙꓵꓻ ꓠꓬ ꓡꓰ ꓠꓲ ꓮꓽ ꓔꓳ ꓙꓵꓻ ꓠꓬ ꓥꓳ꓿ ꓢꓯꓼ ꓟꓬ ꓠꓬ ꓟꓶ ꓟꓽ ꓓ꓿ ꓮ ꓡꓲꓳ ꓐꓯ ꓠꓬ ꓫꓵꓻ ꓞꓹ ꓟ ꓙꓵꓻ ꓠꓲꓹ ꓠꓬ ꓣꓱꓽ ꓟ ꓬꓰ ꓐꓰ ꓬ-ꓗꓴ ꓕꓳ ꓶ 2 ꓕꓱ 19 ꓝꓲꓸ ꓗꓪ ꓐꓳ ꓔ ꓟ ꓡꓰ ꓐꓰ ꓥ ꓡꓳ꓿ ꓠꓲꓹ ꓠꓴ ꓟ ꓪꓴ-ꓢ ꓤ ꓠꓱ ꓐꓴ ꓢꓯꓼ ꓟꓬ ꓠꓽ ꓪꓴ-ꓢ ꓠꓽ ꓣꓳ ꓔꓯ ꓠꓽ ꓖꓶ ꓡꓺꓳ꓾ ꓖꓶ ꓔꓬ ꓡꓳ꓿ ꓖꓳ ꓡꓱ ꓥ ꓟꓲ ꓠꓴ ꓣꓳ ꓗꓴꓸ ꓟꓽ ꓗꓴꓸ ꓪ ꓓꓰ ꓛꓬ ꓥ꓿ ꓪꓴ-ꓢ ꓠꓽ ꓢꓯꓼ ꓟꓬ ꓕꓳ ꓶ ꓗꓪ ꓠꓽ ꓠꓴ ꓟꓲ ꓠꓽ ꓐꓳ ꓠꓹ ꓟ ꓐꓳ ꓗꓸ ꓔꓯꓹ ꓢꓲ ꓦꓴ ꓠꓬꓹ ꓔꓬ ꓡꓳ꓿ ꓠꓴ ꓠꓲ ꓝꓴꓲ ꓡꓰ ꓬꓲ ꓠꓬꓹ ꓕꓽ ꓮꓸ ꓫꓵ ꓢꓲ ꓪꓴ-ꓢ ꓠꓲ ꓐꓳ ꓠꓸ ꓡ ꓐꓳ ꓟꓽ ꓠ ꓡꓯ꓿ ꓠꓲꓹ ꓟ ꓡꓶꓸ ꓓꓵꓽ ꓙ ꓒꓳꓹ ꓡ ꓢꓴ ꓔꓯ ꓕꓲ ꓐꓳ ꓠꓸ ꓟꓽ ꓥ ꓠꓬ ꓖꓳ ꓡꓱ ꓥ ꓪ꓿ ꓖꓳ ꓡꓱ ꓥ ꓪ ꓑꓶꓸ ꓓꓴ ꓢꓯꓼ ꓟꓬ ꓕꓱ ꓟ ꓠꓬ ꓮ ꓡꓲ ꓥ ꓟꓲ ꓫꓬ ꓒꓵꓽ ꓘꓴ ꓠꓽ ꓔ ꓥ꓿ ꓪꓴ-ꓢ ꓡꓰ ꓬꓲ ꓢꓯꓼ ꓟꓬ ꓕꓳ ꓶ ꓗꓪ ꓟꓽ ꓫꓵꓻ ꓩꓴ ꓡ ꓠꓹ ꓟ ꓐꓱ ꓶ ꓠꓬ ꓪꓴ-ꓢ ꓬꓲ ꓠꓲꓹ ꓡꓶꓽ ꓔꓯ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓘꓴ ꓢꓲ ꓮꓽ ꓙꓵ ꓟꓴꓽ ꓗꓪ ꓗꓴꓷꓼ ꓗꓪ ꓓꓵꓽ ꓡꓰ ꓡꓳ ꓟꓽ ꓥ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓮ ꓡꓲ ꓓꓵꓽ ꓡꓰ ꓡꓳ ꓐꓯ꓿ ꓐꓹ ꓐ ꓠꓲꓹ ꓡꓶꓽ ꓛꓳ ꓙꓰ ꓟ ꓠꓬ ꓬꓰ ꓓꓳ ꓡ ꓟ ꓟꓲꓽ ꓟꓽ ꓥ ꓡ꓿ ꓢꓲ ꓒꓽꓳ ꓢꓲ ꓒꓽꓳ ꓡꓰ ꓘꓪ ꓟ ꓠꓬ ꓟꓷꓽ ꓠꓷꓹ ꓗꓪ ꓙꓳ ꓢꓲ ꓒꓽꓳ ꓢꓲ ꓒꓽꓳ ꓢꓲ ꓒꓽꓳ ꓐꓯ ꓔꓬ ꓥ ꓟꓲ ꓠꓲꓹ ꓟ ꓟ ꓟꓽ ꓡꓶꓸ ꓓꓳ ꓡ ꓕꓯ ꓬꓲ ꓖꓴ ꓛꓵꓽ ꓥꓳ ꓙꓳ꓿ ꓖꓳ ꓡꓱ ꓥ ꓟ ꓑꓶꓸ ꓓꓴ ꓣꓳ ꓢꓯꓼ ꓟꓬ ꓝꓸ ꓟꓶ ꓟ ꓠꓽ ꓣꓱꓽ ꓛꓰ ꓗꓪ ꓐꓰ ꓙꓵꓻ ꓠꓲꓹ ꓑꓶꓸ ꓓꓴ ꓥ ꓟꓲ ꓢꓯꓼ ꓟꓬ ꓝꓸ ꓟꓶ ꓡꓰ ꓢꓴ ꓐꓱ ꓶ ꓠꓬ ꓬꓰ ꓓꓳ ꓡ ꓟ ꓟꓲ ꓠꓻ ꓡꓳꓹ ꓒꓵꓽ ꓛꓳ ꓟ ꓟꓲ ꓬꓰ-ꓢꓴ ꓡꓰ ꓠꓴ ꓪꓽ ꓥꓪ ꓔꓯ ꓠꓲꓹ ꓠꓵ ꓠꓬ ꓥꓪ ꓕꓵꓼ ꓪ ꓔꓯ ꓠꓴ ꓪꓽ ꓒꓵꓽ ꓛꓳ ꓥꓳ ꓐꓯ ꓟ ꓬꓲ ꓕꓵꓼ ꓪ ꓔꓯ ꓒꓵꓽ ꓛꓳ ꓠꓹ ꓟ ꓢꓯꓼ ꓟꓬ ꓝꓸ ꓟꓶ ꓗꓷ ꓢꓴ ꓔꓯ ꓪꓴꓸ ꓔꓬ ꓟ ꓢꓯꓸ ꓔꓬ ꓔ ꓑꓳꓸ ꓙꓲˍ ꓟ ꓟꓲꓽ ꓗꓪ ꓢꓯꓼ ꓕꓵꓼ ꓠꓹ ꓟ ꓪꓴ-ꓢ ꓶꓼ ꓓꓳ ꓫꓱꓹ ꓓꓳ ꓟꓲꓽ ꓗꓪ ꓢꓯꓼ ꓕꓵꓼ ꓠꓹ ꓟ ꓕꓱ ꓡꓱ ꓥꓳ꓿ ꓢꓯꓸ ꓔꓬ ꓟ ꓢꓯꓼ ꓟꓬ ꓙꓳ ꓢꓴ ꓠꓬ ꓬꓰ ꓓꓳ ꓡ ꓟ ꓟꓲꓽ ꓙꓳˍ ꓥ꓾ ꓒꓳꓹ ꓡꓶꓸ ꓓꓳ ꓡ ꓟ ꓙꓳˍ ꓥ꓿ ꓒꓳꓹ ꓡꓶꓸ ꓓꓳ ꓡ ꓟ ꓟꓽ ꓙꓳ ꓙꓳ ꓮ ꓕꓯꓽ ꓟꓲ ꓕꓲ ꓓꓶꓽ ꓔ ꓥꓳ ꓐꓯ ꓠꓬ ꓫꓵꓻ ꓞꓹ ꓟ ꓙꓵꓻ ꓠꓲꓹ ꓥ ꓪ꓿ ꓖꓳ ꓡꓱ ꓠꓬꓲ ꓣꓳ ꓠꓬ ꓫꓵꓻ ꓞꓹ ꓟ ꓙꓵꓻ ꓠꓲꓹ ꓕꓽ ꓦꓲ ꓡꓯ ꓢꓯꓸ ꓞꓹ ꓟ ꓙꓵꓻ ꓠꓲꓹ ꓬꓰ ꓢꓲ ꓠꓬꓲ ꓣꓳ ꓢꓯꓼ ꓟꓬ ꓢꓯꓼ ꓟꓬ ꓔꓯ ꓫꓬꓻ ꓒꓵꓽ ꓗꓪ ꓟ ꓣꓳ ꓠꓯꓸꓼ ꓗꓪ ꓢꓲꓽ ꓫꓬ ꓟ ꓔꓬ ꓟ ꓔꓳꓹ ꓠꓷꓼ ꓔ ꓟ ꓕꓱ ꓟ ꓔꓯ ꓟꓲ ꓟꓽ ꓐꓬ ꓡꓰ ꓠꓹ ꓟ ꓟꓽ ꓓꓳ ꓖꓰ ꓠꓹ ꓟ ꓮ ꓕꓯ ꓥ ꓟꓲ ꓧꓪꓸ ꓛꓲ ꓛꓲ ꓡꓰ ꓔꓲ ꓢꓲꓽ ꓢꓲˍ ꓡꓰ ꓢꓲꓽ ꓫꓬ ꓟ ꓠꓲꓹ ꓟ ꓫꓸ ꓡꓰ ꓓꓴ ꓕꓽ ꓬꓰ꓿ 1 ꓘꓳ ꓡꓱ ꓕꓴ ꓕꓳ 3 ꓕꓱ 16 ꓝꓲꓸ 17 ꓝꓲꓸ ꓗꓪ ꓐꓯˍ ꓟ ꓡꓰ ꓐꓰ ꓔꓲ ꓠꓴ ꓪꓽ ꓖꓳ ꓓꓱ ꓠꓬ ꓪꓴ-ꓢ ꓦꓲ ꓥ ꓡꓳ꓿ ꓮꓽ ꓟ ꓡꓰ ꓪꓴ-ꓢ ꓦꓲ ꓔꓯ ꓐꓬ ꓡꓰ ꓝꓲ ꓠꓬ ꓪꓴ-ꓢ ꓡꓰ ꓬꓲ ꓔꓯ ꓟꓲ ꓐꓬ ꓡꓰ ꓝꓲ ꓥꓳ꓿ ꓖꓳ ꓡꓱ ꓥ ꓟ ꓑꓶꓸ ꓓꓴ ꓣꓳ ꓖꓳ ꓓꓱ ꓔꓯ ꓟꓲ ꓫꓬꓻ ꓒꓵꓽ ꓢꓲ ꓠꓬꓲ ꓮꓸ ꓫꓵ ꓗꓪ ꓟꓲ ꓦ ꓡꓱ ꓢꓴ ꓐꓴ ꓬꓰ ꓙꓲꓽ ꓙꓳˍ ꓟ ꓡꓰ ꓐꓰ ꓔꓲ ꓔꓲ ꓠꓲꓹ ꓡꓳ ꓡꓳˍ ꓡꓰ ꓬꓰ ꓙꓰ ꓡꓯ ꓐꓰ ꓣꓳ ꓪꓴꓸ ꓡꓯꓽ ꓘꓳˍ ꓟ ꓐꓯ ꓘꓶ ꓕꓲ ꓗꓪ ꓛꓲ ꓐꓯ ꓢꓲ ꓠꓽ ꓥꓳ ꓧꓪ ꓧꓪ꓿